ꓮ ꓪꓲ ꓡꓲ ꓢꓴ ꓢ ꓪꓲ ꓢꓲ ꓔꓯ ꓠ ꓘꓳ ꓣꓴ ꓢꓰ ꓖꓶ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ꓿ ꓠꓬꓲꓸ ꓠꓬꓲ ꓢꓲ ꓫꓬ ꓕꓳ ꓶ ꓥ ꓟ ꓟ ꓘꓳ ꓕꓳ ꓶ 8 ꓕꓱ 34 ꓝꓲ 9 ꓕꓱ ꓗꓪ ꓐꓰ 1 ꓝꓲ ꓗꓪ ꓣꓳ ꓔꓯ ꓮ ꓡꓲ ꓐꓰ ꓐꓯ ꓟꓴ ꓖꓶ ꓔ ꓐꓯ ꓠꓬ ꓡ ꓞꓳ ꓕꓲ ꓣꓳ ꓥ ꓕꓲ ꓟꓲ ꓠꓯ ꓡꓱ ꓒꓳꓹ ꓟꓶˍ ꓟꓲ ꓛꓲ ꓛꓬ ꓢꓰ ꓟꓬ ꓒꓲꓼ ꓬꓰ ꓠꓬ ꓮꓸ ꓫꓵ ꓙꓲ ꓖꓴ ꓙꓳˍ ꓡ꓿ ꓮꓸ ꓫꓵ ꓡꓰ ꓛꓲ ꓛꓬ ꓢꓰ ꓟꓬ ꓑ ꓟꓶ ꓓꓻ ꓢꓰꓽ ꓡ ꓐꓰ ꓐꓰ ꓔ ꓟ ꓥ ꓡꓳ꓿ ꓣꓳ ꓠꓬꓲꓸ ꓠꓬꓲ ꓢꓲ ꓫꓬ ꓕꓳ ꓶ ꓗꓪ ꓣꓳ ꓔꓯ ꓮ ꓡꓲ ꓐꓰ ꓬꓲꓼ ꓠꓬꓲꓸ ꓖꓶ ꓙꓱ ꓙꓱ ꓟꓳꓻ ꓖꓶ ꓔ ꓐꓯ ꓠꓬ ꓣꓳ ꓠꓬ ꓟꓲ ꓠꓯ ꓗꓪ ꓕꓲ ꓑꓹ ꓤ ꓓꓰ ꓥꓯ ꓠ ꓔ ꓟ ꓥ ꓡꓳ꓿ ꓣꓳ ꓟꓲ ꓠꓯ ꓗꓪ ꓢꓰꓸ ꓔꓬ ꓟ ꓕꓲ ꓙꓵꓻ ꓠꓯ ꓗꓪ ꓟꓴꓽ ꓗꓪ ꓡꓰ ꓫꓴ ꓠꓴ ꓧꓪꓽ ꓪ ꓡꓰ ꓝꓲ꓿ ꓣꓳ ꓠꓬ ꓕꓲ ꓠꓬꓲ ꓟ ꓥ ꓠꓬ ꓕꓲ ꓠꓬꓲ ꓥ ꓙꓲ ꓡ ꓓꓴ ꓥ ꓡꓳ꓿ ꓖꓳ ꓕꓯ ꓣꓳ ꓠꓯꓸꓼ ꓗꓪ ꓠꓬ ꓦ ꓫꓵꓽ ꓥ ꓟꓲ ꓟꓽ ꓐ ꓙꓰ꓿ ꓣꓳ ꓠꓯꓸꓼ ꓗꓪ ꓠꓬ ꓣꓳ ꓟꓲ ꓠꓯ ꓗꓪ ꓢꓰꓸ ꓔꓬ ꓕꓯ ꓙꓲˍ ꓟ ꓟꓲꓽ ꓬꓰ ꓗꓷ ꓟ ꓕꓱ ꓟ ꓓꓰ ꓣꓳ ꓗꓸ ꓠꓯꓸ ꓢꓲ ꓗꓪ ꓠꓬ ꓗ ꓖꓰ ꓡ ꓥꓳ꓿ ꓗꓳ ꓡꓱ ꓔ ꓟ ꓪꓴꓸ ꓠꓬꓲ ꓠꓲ ꓠꓹ ꓟ ꓮ ꓐ ꓟ ꓬꓲꓼ ꓤ ꓠꓬꓲ ꓤ ꓐꓴ꓿ ꓠꓬꓲꓸ ꓠꓬꓲ ꓢꓲ ꓫꓬ ꓕꓳ ꓶ ꓕꓱ ꓟ ꓗꓪ ꓣꓳ ꓔꓯ ꓮ ꓡꓲ ꓐꓰ ꓐꓰ ꓟꓴ ꓖꓶ ꓔ ꓐꓯ ꓠꓬ ꓣꓳ ꓢꓰꓸ ꓔꓬ ꓟ ꓕꓲ ꓙꓵꓻ ꓠꓯꓸꓼ ꓗꓪ ꓙꓲˍ ꓟ ꓟꓲꓽ ꓔꓯ ꓢꓯꓼ ꓕꓴ ꓙꓰ ꓡꓯ꓿ ꓠꓴ ꓠꓯꓸꓼ ꓗꓪ ꓮ ꓟꓬ ꓗꓪ ꓛꓲ ꓡꓳ ꓑ ꓙꓳˍ ꓥ ꓡ ꓐꓰ ꓡꓰ ꓠꓬꓲ ꓕꓲ ꓠꓬꓲ ꓥ ꓛꓬꓻ ꓬꓲ ꓓꓪ ꓓꓰꓽ ꓥ ꓡꓳ꓿ ꓗꓳ ꓡꓱ ꓔ ꓟ ꓪꓴꓸ ꓠꓬꓲ ꓣꓳ ꓟꓲ ꓠꓯ ꓗꓪ ꓢꓰꓸ ꓔꓬ ꓕꓯ ꓣꓳ ꓙꓲˍ ꓟ ꓟꓲꓽ ꓔꓯ ꓟꓲꓽ ꓬꓰ ꓖꓰ ꓢꓲ ꓠꓬꓲ ꓣꓳ ꓦ ꓠꓬ ꓮ ꓕꓲ ꓥ ꓟꓲ ꓕꓲ ꓞꓲꓼ ꓕꓲ ꓑ ꓢꓲ ꓡꓲ ꓗꓸ ꓚꓵˍ ꓟ ꓟꓴ ꓗꓪ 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 ꓛꓲ ꓖꓰ ꓠꓹ ꓟ ꓐꓱ ꓢꓰ ꓕꓴ ꓙꓰ ꓓꓴ ꓬꓲ ꓡꓯ꓿